ꓕꓲ ꓟꓵ ꓕꓲ ꓟꓽ ꓗꓪ ꓔꓬ ꓟ ꓠꓬꓲ ꓠꓹ ꓟ ꓐꓽ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓲꓹ ꓟ ꓕꓽ ꓫꓸ ꓐꓯ ꓟ ꓕꓲ ꓕꓲ ꓒꓳꓹ ꓗꓪ ꓐꓰ ꓢꓷ ꓙ ꓟꓳ ꓙ ꓩꓴ ꓡ ꓥꓳ꓿ ꓣꓳ ꓟꓲ ꓠꓯ ꓗꓪ ꓢꓯꓸ ꓔꓬ ꓟ ꓕꓲ ꓙꓵꓹ ꓗꓪ ꓠꓽ ꓮ ꓡꓲ ꓟ ꓥ ꓟꓲ ꓫꓸ ꓓꓴ ꓟꓬꓽ ꓓꓴ ꓠꓲꓹ ꓫꓸ ꓠꓬꓲ ꓫꓸ ꓠꓽ ꓔꓳꓹ ꓜꓳꓽ ꓡ ꓥꓳ꓿ ꓗꓴ ꓡꓱ ꓐꓯ ꓥ ꓟꓲ ꓕꓱ ꓟ ꓔꓯ ꓣꓳ ꓠꓲꓹ ꓟ ꓠꓯꓸꓼ ꓗꓪ ꓛꓬ ꓥ ꓢꓷ ꓠꓲꓹ ꓟ ꓫꓸ ꓔꓬ ꓐꓯ ꓥꓯ ꓠꓴ ꓮ ꓕꓯ ꓥ ꓟꓲ ꓗꓸ ꓛꓲˍ ꓟ ꓥꓯ ꓟꓽ ꓙꓳ ꓡ꓿ ꓟꓲ ꓠꓯ ꓗꓪ ꓠꓽ ꓞꓳ ꓤ ꓥ ꓕ ꓑꓳꓸ ꓥꓯ ꓣꓳ ꓪ ꓠꓲꓹ ꓫꓸ ꓟ ꓥꓯ ꓟꓽ ꓪ꓾ ꓣꓳ ꓪ ꓦ ꓟ ꓔꓯ ꓥꓯ ꓠꓲꓹ ꓘꓪ ꓟꓽ ꓫꓵ ꓗꓴ ꓡꓰ ꓔ ꓟ ꓥ ꓡꓳ꓿ ꓗꓴ ꓡꓰ ꓔ ꓟ ꓪꓴꓸ ꓠꓬꓲ ꓣꓳ ꓠꓲꓹ ꓟ ꓠꓯꓸꓼ ꓗꓪ ꓠꓲꓹ ꓟ ꓫꓸ ꓓꓴ ꓔꓲ ꓗꓷ ꓦ ꓐꓯ ꓥꓯ ꓣꓳ ꓠꓯꓸꓼ ꓗꓪ ꓠꓽ ꓗꓸ ꓛꓲ ꓟ ꓠꓽ ꓟꓽ ꓙꓳ ꓡ꓿ ꓕꓲ ꓗ ꓕꓲ ꓧꓪꓹ ꓣꓳ ꓠꓯꓸꓼ ꓗꓪ ꓠꓲꓹ ꓟ ꓫꓸ ꓓꓴ ꓙꓳˍ ꓡ ꓥꓯ ꓗꓸ ꓛꓲ ꓠꓽ ꓠꓴ ꓠꓬꓲ ꓪ ꓡꓰ ꓝꓲ꓿ ꓠꓴ ꓕꓲ ꓣꓳ ꓔꓯ ꓓꓰꓽ ꓟꓲ ꓠꓯ ꓕꓱ ꓟ ꓠꓽ ꓟꓽ ꓙꓲˍ ꓐꓯ ꓠꓲ ꓠꓴ ꓕꓽ ꓙꓽ ꓟꓶ ꓪ ꓡꓰ ꓝꓲ꓿ ꓬꓲ ꓚꓴꓹ ꓔꓲ ꓫꓵꓽ ꓫꓵ ꓑꓶꓸ ꓓꓴ ꓠꓲ ꓠꓲꓹ ꓫꓸ ꓟꓬ ꓫꓸ ꓔꓬ ꓢꓴ ꓥꓯ ꓮꓽ ꓟꓬꓹ ꓗꓪ ꓛꓲ ꓙꓳˍ ꓟ ꓡꓰ ꓐꓰ ꓠꓲꓹ ꓟ ꓟꓽ ꓐꓬ ꓡꓰ ꓢꓯꓼ ꓕꓴ ꓢꓴ ꓥ ꓟꓲ ꓟꓲ ꓠꓯ ꓗꓪ ꓮꓽ ꓟꓬꓹ ꓗꓪ ꓛꓲ ꓙꓳˍ ꓡꓳ꓿ ꓠꓴ ꓥ ꓟꓲ ꓬꓲ ꓪꓽ ꓡꓰ ꓐꓰ ꓢꓯꓼ ꓕꓴ ꓠꓲꓹ ꓟ ꓟꓽ ꓙꓳˍ ꓐꓯ ꓥꓯ ꓠꓴ ꓜꓶꓻ ꓠꓯꓸꓼ ꓗꓪ ꓥꓯ ꓞꓳ ꓡꓰ ꓡ ꓥꓳ꓿ ꓪꓴꓸ ꓡꓰ ꓔ ꓟ ꓪꓴꓸ ꓠꓬꓲ ꓢꓴ ꓢꓯꓼ ꓕꓴˍ ꓟ ꓡꓰ ꓐꓰ ꓠꓴ ꓥ ꓟꓲ ꓢꓯꓼ ꓕꓴ ꓪ ꓡꓰ ꓝꓲ꓿ ꓮ ꓡꓲ ꓔ ꓠꓲ ꓥ ꓐꓯ ꓥꓯ ꓣꓳ ꓠꓲꓹ ꓟ ꓫꓸ ꓠꓬꓲˍ ꓐꓯ ꓥꓯ ꓮ ꓕꓯ ꓥ ꓟꓲ ꓠꓴ ꓠꓯꓸꓼ ꓗꓪ ꓧꓪꓸ ꓡꓰˍ ꓟ ꓟꓽ ꓙꓳ ꓡ꓿ ꓣꓳ ꓫꓸ ꓓꓴ ꓟꓶꓽ ꓓꓴ ꓮꓽ ꓟꓬꓹ ꓗꓪ ꓛꓲ ꓙꓳˍ ꓡ ꓕꓯ ꓢꓲ ꓠꓬꓲ ꓣꓳ ꓥ ꓟꓲ ꓢꓯꓼ ꓕꓴ ꓠꓲꓹ ꓟ ꓙꓳ ꓡꓳꓸ ꓫꓵꓽ ꓥ ꓡꓳ꓿ ꓕꓱ ꓟ ꓔꓯ ꓥꓯ ꓠꓴ ꓥꓯ ꓟꓲ ꓠꓯ ꓕꓱ ꓟ ꓥꓯ ꓟꓽ ꓙꓲˍ ꓐꓰ ꓠꓴ ꓕꓽ ꓙꓽ ꓟꓶ ꓪ ꓡꓰ ꓝꓲ꓿ ꓕꓱ ꓟ ꓔꓯ ꓠꓴ ꓟꓸ ꓟꓲ ꓣꓴ ꓢꓲ ꓠꓬꓲ ꓠꓴ ꓝꓮꓲ ꓢꓯꓼ ꓕꓴˍ ꓐꓯ ꓥꓯ ꓠꓴ ꓜꓶꓻ ꓠꓯꓸꓼ ꓗꓪ ꓧꓪꓸ ꓡꓰ ꓓꓴ ꓥꓯ ꓮꓽ ꓟꓬꓹ ꓗꓪ ꓛꓲ ꓙꓳˍ ꓡ ꓥꓳ꓿ ꓠꓴ ꓠꓲꓹ ꓟ ꓫꓸ ꓔꓬ ꓟ ꓕꓲ ꓙꓵꓹ ꓗꓪ ꓠꓴ ꓠꓲꓹ ꓟ ꓡꓽ ꓡ ꓠꓹ ꓟ ꓐꓱ ꓶ ꓕꓶꓽ ꓥ ꓟꓲ ꓮꓽ ꓘꓶꓸ ꓵ ꓪ ꓡꓰ ꓝꓲ ꓓꓴ ꓬꓲ ꓡꓯ꓿ ꓣꓳ ꓟꓲ ꓠꓯ ꓗꓪ ꓣꓳ ꓟꓯꓼ ꓠꓽ ꓣꓳ ꓔꓯ ꓙꓵꓻ ꓡ ꓐꓱ ꓡꓰ ꓕꓲ ꓑꓹ ꓕꓲ ꓙꓵꓻ ꓡ ꓥ꓿ ꓗꓴ ꓡꓲ ꓐꓯ ꓥ ꓟꓲ ꓕꓶꓽ ꓑꓶ ꓕꓱ ꓟ ꓥꓯ ꓠꓴ ꓪꓴꓸ ꓠꓶꓸ ꓠꓯꓸꓼ ꓗꓪ ꓮ ꓕꓯ ꓥ ꓟꓲ ꓠꓴ ꓵ ꓦ ꓓꓴ ꓟ ꓙꓳˍ ꓕꓯ ꓠꓽ ꓠꓴ ꓐꓱ ꓶ ꓮ ꓕꓯ ꓥ ꓟꓲ ꓢꓯꓸ ꓪꓽ ꓗꓷ ꓡ ꓥꓳ꓿ ꓞꓳ ꓤ ꓕꓲ ꓣꓳ ꓠꓯꓸ ꓘꓴꓽ ꓗꓪ ꓠꓲꓹ ꓟ ꓫꓸ ꓔ ꓠꓲꓹ ꓟ ꓪꓴꓽ ꓧꓶˍ ꓐꓯˍ ꓟ ꓠꓽ ꓠꓲꓹ ꓟ ꓗꓪ ꓐꓰ ꓬꓰˍ ꓟ ꓥ ꓡꓳ꓿ ꓪꓴꓸ ꓡꓰ ꓔ ꓟ ꓪꓴꓸ ꓠꓬꓲ ꓠꓲꓹ ꓠꓹ ꓟ ꓮ ꓐꓽ ꓟ ꓬꓲꓼ ꓤ ꓠꓬꓲ ꓤ ꓐꓴ ꓠꓲꓹ ꓟ ꓫꓸ ꓓꓴ ꓕꓱ ꓟ ꓔꓯ ꓠꓴ ꓟꓽ ꓙꓽ ꓟꓶ ꓢꓲ ꓠꓬꓲ ꓙꓲˍ ꓟ ꓚꓱꓹ ꓠꓲ ꓗꓪ ꓮ ꓕꓯ ꓥ ꓟꓲ ꓞꓳ ꓫꓵꓽ ꓪ ꓠꓹ ꓟ ꓣꓳ ꓢꓯꓼ ꓕꓴ ꓓꓴ ꓬꓲ ꓡꓯ꓿ ꓮ ꓡꓳ ꓘꓴ ꓙ ꓢꓴ ꓠꓲꓹ ꓠꓹ ꓟ ꓮ ꓐꓽ ꓟ ꓬꓲꓼ ꓤ ꓠꓬꓲ ꓤ ꓐꓴ ꓔꓯ ꓮꓽ ꓘꓶꓸ ꓫꓸ ꓟꓳ ꓪ꓿